ꓧꓪ ꓧꓪ ꓠꓬꓲ ꓠꓬꓲ ꓔꓶ ꓫꓵ ꓔꓶ ꓙꓰ ꓔꓶˍ ꓟ ꓚꓱ ꓔꓯ ꓐꓯ ꓟꓴ ꓖꓶˍ ꓟ ꓚꓱ ꓗꓪ ꓘꓹ ꓢ ꓪꓽ ꓐꓯ ꓟ ꓢꓲ ꓟꓶ ꓙꓰ ꓔꓶˍ ꓟ ꓗꓪ ꓐꓰ ꓪꓴꓽ ꓡ ꓟꓳ ꓡ ꓟ ꓚꓱ ꓔꓯ ꓐꓯ ꓟꓴ ꓖꓶ ꓩꓴ ꓡ ꓥꓳ꓿ ꓟꓯ ꓠꓲ ꓣꓳ ꓥ ꓠꓬ ꓕꓯ ꓒꓲ ꓣꓳ ꓗ ꓐꓰ ꓘꓴˍ ꓟ ꓢꓲ ꓟꓶ ꓙꓰ ꓠꓬ ꓬꓲ ꓚꓰ ꓬꓲ ꓛꓵ ꓕꓲ ꓫꓵ ꓥꓳ꓿ ꓮ ꓠꓱ ꓦꓲ ꓔꓴ ꓘꓳꓼ ꓗꓪ ꓐꓰ ꓕꓲ ꓟꓶ ꓘꓳꓼ ꓠꓬꓲ ꓗꓴ ꓚ ꓟ ꓦꓬꓼ ꓠꓬꓲ ꓕꓯ ꓐ-ꓣ-ꓢꓲ ꓗꓴꓷꓼ ꓐꓶ ꓓꓴ ꓖꓴ ꓟꓴ ꓮ ꓟꓯ ꓣꓳ ꓐꓰ ꓐꓳ-ꓡꓲ-ꓪꓲ-ꓬ ꓗꓪ ꓔꓶ ꓗꓷꓳ꓿ ꓢꓲ ꓟꓶ ꓙꓰ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓞꓹ ꓟꓵꓽ ꓗꓪ ꓔꓶˍ ꓟ ꓥ ꓢꓲ ꓟꓲ ꓠꓯ ꓕꓯꓽ ꓢꓲ ꓗꓪ ꓟꓽ ꓚ ꓣꓳ ꓚꓴˍ ꓟ ꓚ ꓫꓵ ꓚ ꓙꓰ ꓜꓴ ꓗꓪ ꓠꓸ ꓐ ꓞꓳꓼ ꓗꓪ ꓐꓽˍ ꓟ ꓥꓳ꓿ ꓢꓲ ꓟꓶ ꓙꓰ ꓘꓴꓽ ꓗꓪ ꓗ-ꓐꓳ-ꓦꓬꓲ-ꓓꓣꓷ-ꓢ ꓐꓯ ꓟ ꓗꓷ ꓢꓰꓽ ꓔꓯ ꓬꓲ ꓒꓬꓽ ꓠꓬ ꓧꓪꓽ ꓢꓯꓼ ꓝꓮꓲ ꓠꓬ ꓪꓰ-ꓔ-ꓟꓲ ꓢꓯꓼ ꓐꓰ ꓮꓲ-ꓣꓳ ꓐꓯ ꓟ ꓔꓯ ꓓꓯ ꓢꓯꓼ ꓗꓷ ꓐ ꓡ ꓡꓳ꓿ ꓢꓲ ꓟꓶ ꓙꓰ ꓔꓯ ꓮ-ꓩꓵ-ꓣꓲ-ꓗ ꓞꓳ ꓫꓴꓽ ꓐꓴ ꓠꓬ ꓟꓽ ꓓ ꓙꓽ ꓟꓬꓽ ꓢꓲ ꓡꓯ-ꓔꓲ ꓮ-ꓟꓷ-ꓣꓲ-ꓗ ꓗꓴꓷꓼ ꓐꓴ ꓲ-ꓓꓲ-ꓬ ꓗꓴꓷꓼ ꓖꓴ ꓟꓶ ꓕꓲ ꓛꓱꓽ ꓐꓰ ꓡ-ꓳ ꓪꓲ-ꓬꓯ-ꓠꓯ ꓖꓴ ꓟꓶ ꓕꓲ ꓛꓱꓽ ꓢꓴ ꓐꓴˍ ꓟꓲ ꓮꓽ ꓘꓶꓸ ꓙꓽ ꓟꓬꓽ ꓡꓳ꓿ ꓬꓲ ꓚꓰ ꓬꓲ ꓛꓵ ꓔꓯ ꓠꓬ ꓚꓬꓸ ꓙꓽˍ ꓟ ꓟꓲ ꓚꓳ ꓮꓸ ꓔꓳꓸ ꓗꓪ ꓞꓳ ꓢꓲ ꓙꓽˍ ꓟ ꓟꓲ ꓚꓳ ꓪꓰꓽ ꓢꓲ ꓙꓽˍ ꓟ ꓟꓲ ꓚꓳˍ ꓡꓳ꓿ ꓬꓲ ꓪꓴꓸ ꓠꓴ ꓬꓲ ꓒꓬꓽ ꓡꓯꓸ ꓔꓯˍ ꓟꓲ ꓚꓬꓸ ꓗꓷ ꓢꓲ ꓔꓳꓹ ꓙꓽ ꓓꓻˍ ꓡꓳ ꓫꓵꓽ ꓥꓳ꓿ ꓟꓶꓽ ꓙꓽ ꓗꓷ ꓔ ꓓꓻˍ ꓟ ꓬꓲ ꓞꓲꓼ ꓕꓲ ꓫꓵꓽ ꓥꓳ꓿ ꓟꓵꓽ ꓟꓽ ꓢꓷꓸ ꓢꓷ ꓔꓶ ꓐ ꓡ ꓡꓳ꓿ ꓟꓵꓽ ꓘꓳꓼ ꓒꓳꓹ ꓡꓶꓸˍ ꓟ ꓗꓪˍ ꓟꓲ ꓠꓱꓸ ꓐꓯꓼ ꓙꓽ ꓪꓳꓽ ꓡꓳ ꓪꓳꓽ ꓕꓯꓽ ꓢꓲ ꓔꓶ ꓢꓯꓸ ꓡ ꓓꓻˍ ꓡꓳ꓿ ꓟꓶꓽ ꓦ ꓮꓽ ꓟꓬꓹ ꓟꓽ ꓦ ꓡ ꓟ ꓟꓵꓽ ꓗꓪ ꓥ ꓟꓲ ꓔꓶ ꓢꓯꓸ ꓡ ꓓꓻˍ ꓡꓳ꓿ ꓩꓲ ꓞꓲ ꓟꓵꓽ ꓛꓵꓽ ꓮꓽ ꓟꓬꓹ ꓟꓽ ꓙꓳ ꓟ ꓬꓲ ꓟꓲ ꓗꓪˍ ꓟꓲ ꓔꓶ ꓒꓱꓼ ꓐ ꓡ ꓡꓳ꓿ ꓕꓲ ꓐꓱ ꓠꓬ ꓪꓳꓽ ꓐꓱ ꓗꓪ ꓠꓱꓸ ꓐꓯꓼ ꓙꓽ ꓪꓳꓽ ꓡꓳ ꓪꓳꓽ ꓔꓶ ꓟꓽ ꓒꓱꓼ ꓡ ꓟ ꓗꓪ ꓬꓲꓻ ꓙꓬ ꓮꓸ ꓔꓲꓸ ꓤ ꓧꓳꓽ ꓖꓶ ꓢꓲ ꓔꓶˍ ꓟꓲ ꓔꓶ ꓒꓱꓼ ꓡ ꓟ ꓪꓴꓸ ꓠꓬꓲ ꓔꓶ ꓙꓽ ꓖꓴ ꓮꓽ ꓟꓬꓹ ꓟꓽ ꓙꓳ ꓟ ꓠꓬꓲꓽ ꓬꓰ ꓢꓴ ꓐꓴ ꓐꓰ ꓫꓸ ꓢꓴ ꓐꓴ ꓐꓱ ꓖꓶˍ ꓟꓲ ꓔꓶ ꓐ ꓡ ꓟ ꓕꓲ ꓫꓵꓽ ꓥꓳ꓿ ꓩꓲ ꓞꓲ ꓟꓵꓽ ꓛꓵꓽ ꓧꓳꓽ ꓖꓶ ꓢꓲ ꓬꓲ ꓞꓲ ꓔꓯ ꓟꓽ ꓠꓽ ꓠ ꓫꓬꓹ ꓖꓶˍ ꓠꓬ ꓕꓲ ꓮꓲ ꓗꓸ ꓗꓪ ꓕꓲ ꓟꓶꓽ ꓗꓪ ꓐꓰ ꓥꓪꓽ ꓟꓶꓽ ꓕꓱ ꓞꓲ ꓓꓳꓽ ꓡ ꓓꓻˍ ꓡꓳ꓿ ꓜꓻ ꓜꓲ ꓐꓰ ꓟꓽ ꓫꓱꓸ ꓟ ꓟꓽ ꓪꓽ ꓟ ꓠꓬ ꓜꓻ ꓜꓲ ꓜꓻ ꓟꓲ ꓠꓬ ꓬꓲꓻ ꓙꓬ ꓮꓽ ꓟꓬꓹ ꓧꓳꓽ ꓖꓶ ꓠꓯ ꓥ ꓟꓲ ꓢꓲ ꓟꓶꓽ ꓜꓲ ꓠꓬ ꓬꓲꓻ ꓙꓬ ꓢꓯꓼ ꓮꓽ ꓟꓬꓹ ꓟꓽ ꓠꓱ꓿ ꓟꓶꓽ ꓦ ꓮꓽ ꓟꓬꓹ ꓟꓽ ꓙꓳ ꓟ ꓟꓵꓽ ꓗꓪ ꓔꓶ ꓟꓽ ꓒꓱꓼ ꓡ ꓟ ꓬꓲ ꓟꓲ ꓗꓪ ꓢꓲ ꓟꓶꓽ ꓜꓲ ꓔꓶ ꓐ ꓡ ꓡꓳ꓿ ꓢꓲ ꓟꓶꓽ ꓜꓲ ꓠꓬ ꓬꓲ ꓚꓱꓹ ꓮꓽ ꓟꓬꓹ ꓗꓪ ꓣꓱꓽ ꓓꓻˍ ꓟ ꓜꓽ ꓫꓵꓽ ꓕꓲ ꓫꓵꓽ ꓥ ꓡꓳ꓿ ꓞꓳ ꓤ ꓜꓽ ꓓꓴ ꓡꓰ ꓟꓽ ꓞꓲ ꓮ ꓬꓯ ꓮ ꓪꓯꓼ ꓮꓸ ꓥ ꓮꓸ ꓠꓬꓲ ꓥꓪꓸ ꓜꓽˍ ꓟꓲ ꓬꓰ ꓐ ꓡ ꓡꓳ꓿ ꓢꓲ ꓟꓶꓽ ꓙꓰ ꓬꓲ ꓧꓶꓽ ꓗꓪ ꓐꓰ ꓜꓽ ꓫꓵꓽ ꓜꓽ ꓙꓰ ꓮꓽ ꓟꓬꓹ ꓫꓬꓻ ꓐ ꓡ ꓟ ꓥꓳ꓿ ꓮ ꓟꓶ ꓣꓳꓽ ꓣꓱꓽ ꓔꓬ ꓟ ꓔ ꓗꓴ ꓢꓰꓸ ꓗꓳ ꓬꓰ ꓗꓳ ꓟꓳꓸ ꓠꓷꓹ ꓬꓳꓸ ꓢꓰ ꓮꓽ ꓔ ꓔꓴ ꓐꓴ ꓫꓬꓻ ꓟ ꓗꓪ ꓙꓴ ꓒꓶꓽ ꓙꓴ ꓢꓲ ꓐꓰ ꓐꓯ ꓟ ꓮꓽ ꓛꓳ ꓬꓰ ꓮꓽ ꓛꓳ ꓟꓳꓸ ꓖꓴ-ꓡꓴ-ꓘꓳ-ꓢꓲ ꓙꓴ ꓤ ꓙꓽ ꓓꓴ ꓫꓬꓻ ꓟ ꓗꓪ ꓝꓮꓲ ꓠꓬ ꓣꓳꓽ ꓣꓱꓽ ꓔꓬ ꓟ ꓕꓳ ꓶ ꓒꓬꓽ ꓐꓴ ꓗꓪ ꓓꓴ ꓐꓴ ꓐꓱ ꓶ ꓟꓶꓽ ꓞ ꓫꓬꓻ ꓟ ꓗꓪ ꓦꓲ ꓫꓬꓻ ꓟ ꓗꓪ ꓣꓱꓽ ꓟ ꓮꓽ ꓕꓯ ꓔ ꓫꓬꓻ ꓟ ꓗꓪ ꓐꓰ ꓣꓳꓽ ꓦꓲ ꓗꓪ ꓠꓯ ꓞꓲꓼ ꓟꓲˍ ꓟ ꓮꓲ ꓔꓳꓸ ꓢꓰ ꓫꓬꓻ ꓟ ꓟꓬꓱꓽ ꓗꓪ ꓣꓱꓽ ꓬꓯꓼ ꓡꓳ꓿ ꓝꓮꓲ ꓠꓬ ꓠꓯ ꓞꓲꓼ ꓫꓬꓻ ꓟ ꓟꓬꓱꓽ ꓐꓰ ꓠꓱꓸ ꓐꓯꓼ ꓟꓬꓱꓽ ꓗꓪ ꓟꓲ ꓣꓱꓽ ꓬꓯꓼ ꓡꓳ꓿ ꓢꓲ ꓟꓶꓽ ꓗꓪ ꓐꓰ ꓢꓲ ꓪꓽ ꓡ ꓢ ꓐꓰ ꓑ-ꓡꓯ-ꓢꓲ-ꓔꓲ ꓐꓴˍ ꓟꓲ ꓫꓬꓻ ꓐ ꓡ ꓡꓳ꓿ ꓠꓬꓲ ꓠꓬꓲ ꓗꓪ ꓢꓲ ꓟꓶꓽ ꓙꓰ ꓔꓯ ꓮꓽ ꓟꓬꓹ ꓔꓶ ꓢꓲ ꓪꓴꓽˍ ꓟ ꓗꓴꓷꓼ ꓘꓴꓽ ꓗꓪ ꓲ-ꓫꓬ ꓗꓴꓷꓼ ꓗꓪ ꓟ ꓘꓯ-ꓐꓳ-ꓓꓲ-ꓬ ꓗꓴꓷꓼ ꓪꓲ-ꓬꓯ-ꓠꓯ ꓗꓴꓷꓼ ꓕꓯ ꓗꓴꓷꓼ ꓐꓴˍ ꓟꓲ ꓐꓽ ꓡꓳ꓿ ꓬꓲ ꓪꓽ ꓐꓴ ꓠꓬ ꓢꓲ ꓟꓶꓽ ꓙꓰ ꓪꓴꓽˍ ꓟ ꓗꓪ ꓐꓰ ꓓꓳ-ꓡ ꓬꓲ ꓦꓬ ꓫꓬꓹ ꓟꓽ ꓞꓲ ꓟꓶ ꓔꓬ ꓡꓳ꓿ ꓢꓲ ꓟꓶꓽ ꓙꓰ ꓔꓶ ꓔꓬ ꓟ ꓘꓯ-ꓐꓳ-ꓓꓲ-ꓬ ꓐꓰ ꓪꓲ-ꓬꓯ-ꓠꓯ ꓗꓴꓷꓼ ꓗꓪ ꓟ ꓪꓳꓽ ꓐꓱ ꓮꓽ ꓟꓬꓹ ꓟꓽ ꓙꓳ ꓟ ꓠꓬꓲꓽ ꓬꓲ ꓙꓽ ꓢꓴ ꓐꓴˍ ꓟꓲ ꓢꓲ ꓟꓶꓽ ꓙꓰ ꓔꓶˍ ꓟ ꓗꓪ ꓐꓰ ꓒꓴ ꓮꓽ ꓟꓬꓹ ꓓꓵꓽ ꓡ ꓔꓬ ꓟ ꓔꓯ ꓢꓷ ꓪꓽ ꓡꓰꓳ꓿ ꓣꓳꓽ ꓟꓬꓱꓽ ꓥ ꓟ ꓟꓬꓽ ꓟ ꓗꓴꓷꓼ ꓗꓪ ꓠꓬ ꓕꓲ ꓗꓴꓷꓼ ꓡꓱꓸ ꓔꓶˍ ꓥ ꓟꓲ ꓟꓬꓽ ꓠꓬꓲ ꓔꓶˍ ꓟ ꓠꓬ ꓲ-ꓬ-ꓪ-ꓓꓲ ꓗꓪ ꓥ ꓢꓲ ꓗꓳ ꓟꓳꓸ ꓫꓬꓻ ꓟ ꓬꓲ ꓚꓬꓼ ꓟꓲ ꓮꓽ ꓟꓬꓹ ꓙꓳˍ ꓡꓳ꓿ ꓕꓲ ꓗꓹ ꓕꓲ ꓟꓵꓽ ꓕꓲ ꓗꓹ ꓕꓲ ꓔꓳꓸ ꓗꓪ ꓠꓬ ꓢꓲ ꓟꓶꓽ ꓬꓲ ꓞꓲ ꓟꓶꓽ ꓬꓰ ꓒꓲꓼ ꓬꓰ ꓔꓬ ꓡꓳ꓿ ꓢꓲ ꓟꓶꓽ ꓞꓲ ꓠꓬ ꓔꓶˍ ꓟꓲ ꓔꓶ ꓢ ꓩꓲ ꓞꓲ ꓟꓽ ꓙꓳ ꓟ ꓗꓪ ꓔꓶ ꓐ ꓡ ꓟ ꓪꓴꓸ ꓠꓬꓲ ꓒꓴ ꓟꓲ ꓮꓽ ꓟꓬꓹ ꓟꓽ ꓖꓴ ꓝꓮꓲ ꓠꓬ ꓣꓱꓽ ꓬꓯꓼ ꓖꓴ ꓮꓽ ꓟꓬꓹ ꓙꓳˍ ꓟ ꓪꓴꓸ ꓠꓬꓲ ꓢꓲ ꓟꓶꓽ ꓞꓲ ꓐꓴ ꓔꓯ ꓔꓶˍ ꓠꓬ ꓙꓲˍ ꓥ ꓐꓰ ꓢꓯꓼ ꓐꓬꓱꓽ ꓬꓰ ꓠꓲꓹ ꓑꓲ ꓠꓬ ꓑꓲ ꓗꓪ ꓐꓰ ꓝꓴꓲ ꓬꓲ ꓖꓶ ꓔ ꓟ ꓔꓯ RVA ꓗꓪ ꓐꓰ ꓐꓯ ꓟꓴ ꓖꓶ ꓩꓴ ꓡ ꓟ ꓥ ꓡꓳ꓿ ꓠ ꓡꓳꓸ ꓢꓯꓼ ꓖꓶ ꓢꓴ ꓮꓽ ꓙꓵ ꓔꓯ ꓮꓽ ꓘꓶꓻ ꓫꓸ ꓟꓳ꓿